ꓮꓽ ꓙꓵ ꓢꓴ ꓧꓪ ꓧꓪ ꓠꓲꓹ ꓟꓲ ꓟ ꓵ ꓠꓹ ꓟ ꓢꓲꓽ ꓫꓬ ꓕꓳ ꓶ ꓠꓬ ꓬꓳ-ꓦ ꓕꓳ ꓶ 19 ꓕꓱ 25 ꓝꓲꓸ ꓝꓳꓸ 34 ꓝꓲ ꓞꓲ ꓵ ꓟ ꓖꓶ ꓥꓳ꓿ ꓖꓳ ꓡꓱ ꓠꓬꓲ ꓟꓯꓼ ꓒ ꓐꓴ ꓠꓬ ꓬꓲ ꓖꓳ ꓡꓱ ꓬꓰˍ ꓡꓳ꓿ ꓘ-ꓡꓳ-ꓒ ꓤ ꓟꓶ ꓟ-ꓡꓲ ꓐꓰ ꓟ-ꓖ-ꓓ-ꓡꓲ ꓢꓴ ꓟ-ꓡꓲ ꓠꓬ ꓬꓰ-ꓢꓴ ꓡꓽ ꓐꓶ ꓔꓶꓸ ꓓꓴ ꓒ ꓕꓲ ꓗꓪ ꓦꓰꓼ ꓔꓬ ꓡꓳ꓿ ꓬꓲ ꓟꓸ ꓟ ꓐꓰ ꓬꓲ ꓠꓵ ꓠꓵˍ ꓟ ꓛꓳꓽ ꓒꓯꓹ ꓠꓬ ꓒ ꓕꓲ ꓗꓪ ꓦꓰꓼ ꓔꓬ ꓟ ꓔꓯ ꓬꓰ-ꓢꓴ ꓟꓳꓻ ꓗꓷ ꓠꓬ ꓬꓲ ꓡꓰ ꓬꓲ ꓟꓸ ꓟ ꓔꓯ ꓤ ꓟꓶ ꓤꓳ ꓠꓬꓲ ꓠꓹ ꓠꓴ ꓮꓸ ꓐꓲ ꓐꓯˍ ꓡꓳ꓿ ꓝꓮꓲ ꓬꓲ ꓡꓰ ꓬꓲ ꓛꓳꓽ ꓒꓯꓹ ꓖꓳ ꓕꓲ ꓣꓳ ꓔꓯ ꓠꓬꓲ ꓠꓹ ꓠꓴ ꓟꓸ ꓟ ꓐꓯ ꓖꓶˍ ꓡꓳ꓿ ꓖꓳ ꓕꓲ ꓙꓱ ꓗꓪ ꓐꓰ ꓛꓳꓽ ꓒꓯꓹ ꓖꓳ ꓕꓲ ꓣꓳ ꓡꓰ ꓬꓲ ꓟꓸ ꓟ ꓔꓯ ꓬꓲ ꓦꓲ ꓗꓪ ꓧꓳꓽ ꓙꓰ ꓢꓲ ꓔꓬ ꓝꓲˍ ꓡꓳ꓿ ꓬꓰ-ꓢꓴ ꓠꓬ ꓬꓲ ꓟꓵꓽ ꓮꓽ ꓙꓵ ꓬꓲꓻ ꓓꓳ ꓡꓰˍ ꓟ ꓢꓲ ꓠꓬꓲ ꓢꓲꓽ ꓫꓬ ꓕꓳ ꓶ ꓗꓪ ꓟ ꓐꓯ ꓘꓶꓽ ꓐꓲ ꓡ ꓝꓲ ꓠꓹ ꓟ ꓥꓪ ꓬꓲꓻ ꓙꓬ ꓢꓲꓽˍ ꓡꓳ ꓐꓯˍ ꓡꓳ꓿ ꓖꓳ ꓗꓪ ꓬꓲ ꓚꓱꓹ ꓒ ꓐꓲ ꓓꓯꓹ ꓟ ꓡꓴ ꓕꓲ ꓟ ꓙꓳˍ ꓡꓳ꓿ ꓖꓳ ꓡꓱ ꓠꓬ ꓬꓲ ꓪꓽ ꓡꓰ ꓬꓲ ꓣꓳꓽ ꓟꓴꓽ ꓕꓲ ꓘꓴꓸ ꓟꓳꓻ ꓓ ꓗꓪ ꓞꓳ ꓢꓲ ꓬꓲ ꓚꓱꓹ ꓔꓲꓹ ꓐꓲ ꓡꓰ ꓝꓲ ꓢꓲ ꓠꓬꓲ ꓬꓲ ꓔꓯ ꓖꓶ ꓓꓳˍ ꓡꓳ꓿ ꓬꓲ ꓚꓱꓹ ꓖꓳ ꓟ ꓬꓰ-ꓢꓴ ꓓꓳ ꓖꓶ ꓠꓬ ꓬꓲꓻ ꓓꓳ ꓡꓰꓳ ꓐꓯ ꓢꓲ ꓬꓲ ꓪꓴꓸ ꓓꓵ ꓝꓴꓸ ꓡꓴꓽ ꓟꓴ ꓗꓷ ꓡꓰ ꓠꓬ ꓬꓲ ꓫꓬꓼ ꓟꓬ ꓞꓷꓹ ꓗꓷꓳ꓿ ꓗꓳ ꓗꓸ ꓠꓯꓸ ꓕꓲ ꓠꓬꓲ ꓠꓬ ꓬꓴ-ꓔ ꓡ ꓞꓳ ꓐꓴ ꓠꓽ ꓦꓬꓼ ꓠꓬꓲ ꓥ ꓠꓬꓲ ꓠꓽ ꓦꓬꓼ ꓠꓬꓲ ꓗꓪ ꓫꓵꓻ ꓟꓳꓻ ꓔꓯ ꓡꓽ ꓐꓶ ꓔꓶꓸ ꓓꓴ ꓗꓪ ꓟꓽ ꓥꓳꓽ ꓞꓹ ꓝꓲ ꓠꓹ ꓟ ꓬꓲ ꓪꓽ ꓞꓲ ꓒꓯꓹ ꓲꓽ ꓘꓳ ꓗꓷ ꓢꓲ ꓣꓴ ꓬꓯꓼ ꓗꓷ ꓝꓲ ꓐꓰ ꓒꓲ-ꓡ ꓔꓯ ꓓꓰꓽˍ ꓡꓳ꓿ ꓖꓳ ꓡꓱ ꓠꓬꓲ ꓟꓯꓼ ꓒ ꓐꓴ ꓡ ꓢꓲ ꓬꓲ ꓐꓰ ꓬꓲ ꓕꓲ ꓪꓽ ꓕꓯꓼ ꓔꓶ ꓔ ꓢꓴ ꓬꓲ ꓪꓴꓸ ꓕꓲ ꓣꓳ ꓟ ꓐꓰ ꓠꓬꓲꓽ ꓣꓳ ꓕꓲ ꓣꓳ ꓟ ꓞꓲ ꓒꓯꓹ ꓲꓽ ꓘꓳ ꓗꓷˍ ꓡꓳ꓿ ꓖꓳ ꓡꓱ ꓥ ꓟꓲ ꓬꓰ-ꓢꓴ ꓔꓯ ꓚꓳ ꓞꓲ ꓡ ꓢꓲ ꓬꓲ ꓫꓵꓻ ꓗꓷ ꓟ ꓔꓯ ꓟꓳꓻ ꓗꓷˍ ꓠꓬ ꓬꓲ ꓞꓲ ꓒꓯꓹ ꓟꓽ ꓲꓽ ꓘꓳ ꓗꓷꓳ꓿ ꓖꓳ ꓡꓱ ꓥ ꓟꓲ ꓟꓯꓼ ꓒ ꓕꓲ ꓣꓳ ꓡꓰ ꓐꓽ ꓶꓹ ꓡꓰ ꓬꓲ ꓜꓳꓽ ꓐꓬ ꓗꓪ ꓗꓸ ꓗꓷ ꓠꓬ ꓫꓵꓽ ꓐꓰ ꓬꓲꓻ ꓙ ꓓꓳ ꓡ ꓡꓳ꓿ ꓕꓱ ꓟ ꓠꓬ ꓠꓲꓸ ꓟꓲ ꓵ ꓠꓹ ꓟ ꓢꓲꓽ ꓫꓬ ꓕꓳ ꓶ ꓥ ꓡꓳ꓿